ꓕꓯ ꓢꓲ ꓫꓬ ꓟ ꓦ ꓡꓰ ꓠꓲꓹ ꓟ ꓟꓲ ꓔꓯ ꓡ ꓟꓳ ꓟꓲ ꓘꓴ ꓜꓲ ꓞꓳ ꓐꓴ ꓔꓯ ꓐꓯ ꓖꓶ ꓡꓳ꓿ ꓬꓲ ꓪꓽ ꓠꓬ ꓘꓶꓸ ꓟ ꓥꓳ ꓫꓬꓹ ꓕꓲ ꓢꓲ ꓠꓲꓹ ꓟ ꓠꓬꓲ ꓔꓱꓹ ꓣꓱꓽ ꓠꓬꓲ ꓐꓲ ꓡ ꓥꓳ꓿ ꓡꓳꓸ ꓬꓰ ꓟ ꓬꓰ ꓠꓬꓲ ꓛꓲ ꓡ ꓕꓯ ꓟꓸ ꓒꓬꓹ ꓟ ꓦ ꓐꓲ ꓠꓲꓹ ꓟ ꓟꓲ ꓔꓯ ꓠꓸ ꓡꓳ ꓢꓴ ꓞꓳ ꓡ ꓐꓴ ꓕꓲ ꓐꓱ ꓓꓳ ꓡ ꓥꓳ꓿ ꓬꓲ ꓪꓽ ꓠꓬ ꓥꓶ ꓟ ꓥꓳ ꓫꓬꓹ ꓕꓲ ꓢꓲ ꓞꓳ ꓤ ꓮ ꓟꓬ ꓔꓯ ꓧꓳꓽ ꓪꓴꓸ ꓙꓬ ꓥꓳ꓿ ꓖꓳ ꓡꓱ ꓠꓬꓲ ꓣꓳ ꓙꓲ-ꓢꓴ ꓢꓲ ꓡ ꓐꓳ ꓙꓵꓻ ꓠꓲꓹ ꓗꓪ ꓣꓳ ꓔꓶ ꓕꓱ ꓡꓰ ꓬꓲ ꓔ ꓢꓲ ꓢꓲ ꓒ ꓔꓯ ꓥꓳ ꓡꓳ ꓢꓲ ꓢꓯꓼ ꓔꓬ ꓡꓯ꓿ ꓖꓳ ꓡꓱ ꓠꓬꓲ ꓣꓳ ꓙꓲ-ꓢꓴ ꓢꓲ ꓡ ꓐꓳ ꓙꓵꓻ ꓠꓲꓹ ꓗꓪ ꓣꓳ ꓔꓶ ꓕꓱ ꓡꓰ ꓬꓲ ꓔ ꓢꓲ ꓢꓲ ꓒ ꓔꓯ ꓥꓳ ꓡꓳ ꓢꓲ ꓠꓬꓲ ꓡꓯ꓿ ꓡꓳꓸ ꓬꓰ ꓟ ꓬꓰ ꓠꓬꓲ ꓛꓲ ꓡ ꓕꓯ ꓢꓲ ꓫꓬ ꓟ ꓦ ꓡꓰ ꓠꓲꓹ ꓟ ꓟꓲ ꓔꓯ ꓡ ꓟꓳ ꓟꓲ ꓘꓴ ꓜꓲ ꓞꓳ ꓐꓴ ꓔꓯ ꓐꓯ ꓖꓶ ꓡꓳ꓿ ꓬꓲ ꓪꓽ ꓠꓬ ꓘꓶꓸ ꓟ ꓥꓳ ꓫꓬꓹ ꓕꓲ ꓢꓲ ꓠꓲꓹ ꓟ ꓠꓬꓲ ꓔꓱꓹ ꓣꓱꓽ ꓠꓬꓲ ꓐꓲ ꓡ ꓥꓳ꓿ ꓖꓳ ꓡꓱ ꓠꓬꓲ ꓣꓳ ꓙꓲ-ꓢꓴ ꓢꓲ ꓡ ꓐꓳ ꓙꓵꓻ ꓠꓲꓹ ꓗꓪ ꓣꓳ ꓔꓶ ꓕꓱ ꓡꓰ ꓬꓲ ꓔ ꓢꓲ ꓢꓲ ꓒ ꓔꓯ ꓥꓳ ꓡꓳ ꓢꓲ ꓢꓯꓼ ꓔꓬ ꓡꓯ꓿ ꓖꓳ ꓡꓱ ꓠꓬꓲ ꓣꓳ ꓙꓲ-ꓢꓴ ꓢꓲ ꓡ ꓐꓳ ꓙꓵꓻ ꓠꓲꓹ ꓗꓪ ꓣꓳ ꓔꓶ ꓕꓱ ꓡꓰ ꓬꓲ ꓔ ꓢꓲ ꓢꓲ ꓒ ꓔꓯ ꓥꓳ ꓡꓳ ꓢꓲ ꓠꓬꓲ ꓡꓯ꓿ ꓖꓳ ꓡꓱ ꓠꓬꓲ ꓣꓳ ꓙꓲ-ꓢꓴ ꓢꓲ ꓡ ꓐꓳ ꓙꓵꓻ ꓠꓲꓹ ꓗꓪ ꓣꓳ ꓔꓶ ꓕꓱ ꓡꓰ ꓬꓲ ꓔ ꓢꓲ ꓢꓲ ꓒ ꓔꓯ ꓥꓳ ꓡꓳ ꓢꓲ ꓢꓯꓼ ꓔꓬ ꓡꓯ꓿ ꓖꓳ ꓡꓱ ꓠꓬꓲ ꓣꓳ ꓙꓲ-ꓢꓴ ꓢꓲ ꓡ ꓐꓳ ꓙꓵꓻ ꓠꓲꓹ ꓗꓪ ꓣꓳ ꓔꓶ ꓕꓱ ꓡꓰ ꓬꓲ ꓔ ꓢꓲ ꓢꓲ ꓒ ꓔꓯ ꓥꓳ ꓡꓳ ꓢꓲ ꓠꓬꓲ ꓡꓯ꓿ ꓢꓲ ꓒ ꓔꓯ ꓥꓳ ꓡꓳ ꓢꓲ ꓢꓯꓼ ꓔꓬ ꓡꓯ꓿